ꓮꓽ ꓛꓵ ꓢꓴ ꓧꓪ ꓧꓪ ꓢ ꓠꓱ ꓤ ꓐꓴ ꓔꓯ ꓤ ꓪꓴꓽ ꓬꓰ ꓖꓶˍ ꓟ ꓗꓪ ꓐꓰ ꓪꓽ ꓖꓳ ꓓꓱ ꓪꓰ ꓶ ꓙꓲ ꓖꓴ ꓙꓳ ꓟ ꓛꓱ ꓔꓯ ꓐꓰ ꓟ ꓖꓶ ꓡ ꓥꓳ꓿ ꓢ ꓠꓱ ꓤ ꓐꓴ ꓔꓯ ꓤ ꓪꓴꓽ ꓬꓰ ꓖꓶˍ ꓟ ꓗꓪ ꓐꓰ ꓪꓽ ꓖꓳ ꓓꓱ ꓪꓰ ꓶ ꓙꓲ ꓖꓴ ꓙꓳ ꓟ ꓥꓳ ꓐꓰ ꓐꓯ ꓟ ꓡꓰ ꓐꓰ ꓢ ꓠꓱ ꓤ ꓐꓴ ꓔꓯ ꓤ ꓪꓴꓽ ꓬꓰ ꓖꓶˍ ꓟ ꓠꓬ ꓮ ꓠꓱ ꓕꓯ ꓡꓰ ꓥꓳ꓿ ꓗꓳ ꓡꓱ ꓥ ꓟꓲ ꓢ ꓠꓱ ꓤ ꓐꓴ ꓔꓯ ꓕꓱ ꓡꓱ ꓖꓶˍ ꓟ ꓠꓬ ꓮ ꓟꓬ ꓙꓲ ꓖꓴ ꓙꓳˍ ꓡ ꓐꓯˍ ꓟ ꓔꓯ ꓠ ꓠꓹ ꓓꓴ ꓬꓲ ꓡꓯ꓿ ꓤ ꓪꓴꓽ ꓬꓰ ꓠꓬ ꓮ ꓟꓶ ꓕꓲ ꓞꓲꓼ ꓗꓪ ꓠꓬ ꓤ ꓟꓶ ꓤ ꓤ ꓒ ꓤ ꓮꓽ ꓙꓵ ꓠꓬ ꓟꓬꓱꓽ ꓬꓰˍ ꓟ ꓐꓶ ꓓꓴ ꓢ ꓠꓱ ꓟꓹ ꓟ ꓐꓴ ꓠꓬ ꓕꓱ ꓡꓱ ꓤ ꓪꓴꓽ ꓬꓰ ꓚ ꓠꓹ ꓟ ꓬꓲ ꓙꓲ ꓟ ꓡꓳ ꓗꓷ ꓡꓰˍ ꓟ ꓥꓳ꓿ ꓖꓳ ꓟ ꓐꓶ ꓓꓴ ꓤ ꓪꓴꓽ ꓬꓰ ꓔꓯ ꓟꓳꓻ ꓠꓹ ꓟ ꓥ ꓟꓲ ꓫꓬꓻ ꓡꓰ ꓪ꓿ ꓢ ꓠꓱ ꓐꓱ ꓶ ꓮꓸ ꓫꓵ ꓙꓲ ꓖꓴ ꓙꓳˍ ꓡ꓿ ꓙꓲ ꓖꓴ ꓙꓳˍ ꓟ ꓠꓬ ꓢ ꓠꓱ ꓤ ꓔꓯ ꓒꓬꓱ ꓢꓯꓸ ꓢ ꓬꓲ ꓪꓴꓸ ꓖꓶˍ ꓕꓯ ꓬꓲ ꓙꓲ ꓖꓶ ꓢꓲ ꓚ ꓟ ꓛꓲˍ ꓟ ꓥꓳ꓿ ꓤ ꓪꓴꓽ ꓬꓰ ꓥ ꓟꓲ ꓤ ꓔꓯ ꓡꓯꓼ ꓓ ꓗꓪ ꓙꓲ ꓢꓲ ꓥ ꓟꓲ ꓢ ꓠꓱ ꓤ ꓔꓯ ꓒꓬꓱ ꓢꓯꓸ ꓢ ꓕꓱ ꓡꓱ ꓖꓶ ꓓꓻˍ ꓟ ꓥꓳ꓿ ꓕꓱ ꓡꓱ ꓖꓶˍ ꓕꓯ ꓧꓪ ꓞꓶ ꓮ ꓠꓶꓸ ꓤ ꓗꓷ ꓢꓲ ꓖꓶ ꓤ ꓓꓻˍ ꓡꓳ꓿ ꓞꓼ ꓐꓳ ꓠꓬ ꓗꓷ ꓟꓽ ꓛꓵ ꓮ ꓠꓴ ꓦꓶ ꓐꓲ ꓮ ꓒꓴ ꓪꓴꓸ ꓠꓲ ꓕꓱ ꓟꓬ ꓟ ꓔꓯ ꓚ ꓢꓲ ꓒꓡꓯꓼ ꓓꓻ ꓐꓲ ꓙꓲ ꓢꓲ ꓕꓱ ꓡꓱ ꓖꓶ ꓤ ꓓꓻˍ ꓡꓳ꓿ ꓗꓳ ꓡꓱ ꓖꓶ ꓤ ꓕꓯ ꓢꓲ ꓤ ꓠꓱ ꓪꓴꓽ ꓡ ꓕꓯ ꓤ ꓫꓵ ꓟꓽ ꓢꓲ ꓤ ꓡ ꓥꓳ꓿ ꓮ ꓕꓯ ꓖꓶ ꓤ ꓠꓹ ꓔ ꓡꓳ ꓐꓯˍ ꓠꓬ ꓤ ꓠꓱ ꓛꓳ ꓦ ꓐꓲ ꓗꓪ ꓐꓲ ꓖꓶ ꓤ ꓠꓹ ꓔ ꓡꓳ꓿ ꓛꓳ ꓦ ꓙꓳ ꓘꓪ ꓤ ꓠꓱ ꓔꓯ ꓠꓬ ꓟꓹ ꓟ ꓠꓴ ꓠꓴ ꓗꓪ ꓐꓲ ꓠꓱꓸ ꓐꓯ ꓤ ꓫꓵ ꓖꓶ ꓤ ꓠꓹ ꓟ ꓔ ꓡꓳ꓿ ꓛꓳ ꓦ ꓐꓲ ꓟ ꓗꓪ ꓐꓲ ꓐꓰ ꓡꓴ ꓬꓰ ꓟ ꓡꓰ ꓐꓲ ꓖꓶ ꓤ ꓓꓻˍ ꓡꓳ꓿ ꓠ ꓠꓹ ꓘꓳ ꓣꓴ ꓢ ꓙꓲ ꓕꓯ ꓖꓶ ꓫꓬ ꓟꓳ꓿ ꓕꓱ ꓟ ꓔꓯ ꓠꓬ ꓘꓯꓼ-ꓢꓲ-ꓬꓴ ꓟꓬꓱ ꓟ ꓑꓲꓸ ꓗꓪ ꓐꓲ ꓣꓳ ꓢꓷ ꓐꓲ ꓟ ꓖꓶ ꓡ ꓟ ꓥꓳ꓿ ꓠ ꓠꓹ ꓘꓳ ꓣꓴ ꓢ ꓙꓲ ꓕꓯ ꓖꓶ ꓫꓬ ꓟꓳ꓿